ꓮꓽ ꓙꓵ ꓢꓲ ꓧꓪ ꓧꓪ ꓠꓬꓲ ꓠꓬꓲ ꓟ ꓢꓲ ꓛꓬ ꓕꓱ ꓞꓲ ꓔꓯ ꓵ ꓩꓴ ꓡ ꓥꓳ꓿ ꓟꓽ ꓘꓳ ꓕꓱ 3 ꓕꓱ 13 ꓝꓲ ꓗꓪ ꓐꓰ 19 ꓝꓲ ꓗꓪ ꓛꓲ ꓵ ꓥꓳ꓿ ꓗꓸ ꓠꓯꓸ ꓬꓰ-ꓢꓴ ꓠꓬ ꓪꓽ ꓙꓲ ꓗꓪ ꓓꓰꓽ ꓙꓰ ꓢꓲ ꓬꓲ ꓘꓴ ꓠꓲꓹ ꓫꓸ ꓟ ꓕꓲ ꓧꓳꓽ ꓔꓯ ꓘꓴ ꓗꓷ ꓠꓬ ꓬꓲ ꓪꓽ ꓠꓽ ꓬꓲ ꓔꓯ ꓡ ꓡꓳ꓿ ꓬꓲ ꓐꓰ ꓕꓲ ꓪꓽ ꓔꓬ ꓠꓹ ꓟ ꓐꓰ ꓟꓸ ꓟꓲ ꓚ ꓝꓲ ꓠꓹ ꓟ ꓡ ꓞꓳ 12 ꓣꓳ ꓔꓯ ꓢꓲ ꓗꓷ ꓠꓬ ꓬꓲ ꓪꓽ ꓔꓯ ꓝꓲ ꓓꓴ ꓐꓰ ꓟꓬꓱꓺ ꓖꓶˍ ꓡꓳ꓿ ꓖꓳ ꓡꓱ ꓢꓲ ꓬꓲ ꓪꓽ ꓔꓯ ꓠꓲꓹ ꓗ ꓓꓳ ꓠꓹ ꓟ ꓙꓵꓽ ꓪ ꓖꓶˍ ꓡꓳ꓿ ꓬꓲ ꓪꓽ 12 ꓣꓳ ꓟ ꓟꓬꓱꓺ ꓠꓬ ꓬꓰ-ꓢꓴ ꓡꓰ ꓒꓲ-ꓕꓱ ꓟꓬꓱꓺ ꓔ ꓟ ꓢꓲ-ꓟꓳ꓾ ꓐꓳ-ꓪ-ꓠꓴ-ꓙꓲ ꓟꓬꓱꓺ ꓔ ꓟ ꓝꓲ-ꓑꓴ-ꓓꓲ ꓬꓲ ꓮ ꓐꓲ ꓬ-ꓗꓴˍ ꓐꓰ ꓬꓲ ꓠꓬꓲ ꓤ ꓬꓳ-ꓦ꓾ ꓮ-ꓓꓲ-ꓣꓳ꓾ ꓒꓲ-ꓡꓲ-ꓒ꓾ ꓕꓳ-ꓡꓳ-ꓟꓲ꓾ ꓟ-ꓕꓲ꓾ ꓕꓳ-ꓟ꓾ ꓮ-ꓡꓳ-ꓒꓲ ꓬꓲ ꓮ ꓐꓲ ꓬ-ꓗꓴ꓾ ꓕ-ꓓꓲ-ꓪꓴ꓾ ꓘꓹ-ꓠ ꓢꓴ ꓢꓲ-ꓟꓳˍ ꓐꓰ ꓬꓰ-ꓢꓴ ꓔꓯ ꓪꓴꓽ ꓢ ꓢꓴ ꓘꓹ-ꓡꓳ-ꓢꓴ ꓣꓳ ꓔ ꓥ ꓡꓳ꓿ ꓮ ꓟꓶ ꓵ ꓗ ꓟ ꓠꓬ ꓪꓴ-ꓢ ꓬꓲ ꓢꓴ ꓫꓬ ꓕꓳ ꓗꓪ ꓐꓰ ꓥ ꓡꓳ꓿